ꓮꓽ ꓙꓵ ꓢꓴ ꓔꓯ ꓧꓪ ꓧꓪ꓿ ꓠꓬꓲꓸ ꓠꓬꓲ ꓐꓱ ꓶ ꓦ ꓢꓯꓼ ꓪꓽ ꓣꓴ ꓠ ꓔ ꓟ ꓢꓲ ꓫꓬ ꓕꓳ ꓶ ꓠꓬ ꓬꓳ-ꓦ ꓕꓳ ꓶ 19 ꓕꓴ 25 ꓝꓲ ꓗꓪ ꓐꓰ 27 ꓝꓲ ꓗꓪ ꓛꓲ ꓥ ꓡꓳ꓿ ꓠꓬꓲꓸ ꓠꓬꓲ ꓗꓪ ꓠꓬ ꓡꓯꓼ ꓐꓳ ꓔꓶꓸ ꓓꓴ ꓔꓯ ꓣꓳ ꓬꓲ ꓞꓶ ꓓꓵꓽ ꓙꓽ ꓠꓬꓲ ꓢꓲ ꓠꓬꓲ ꓣꓳ ꓙꓴ ꓠꓲꓹ ꓪꓴꓽ ꓡ ꓠꓹ ꓟ ꓐꓱ ꓶ ꓬꓲꓼ ꓙ ꓖꓶˍ ꓟ ꓡꓯꓼ ꓐꓳ ꓔꓶꓸ ꓓꓴ ꓙꓴ ꓔꓯ ꓓꓵꓽ ꓙꓽ ꓠꓬꓲ ꓡꓯ꓿ ꓡꓯꓼ ꓐꓳ ꓔꓶꓸ ꓓꓴ ꓠꓬ ꓘꓴ ꓜꓲ ꓞꓳ ꓐꓴ ꓐꓱ ꓶ ꓜꓲ ꓢꓴ ꓢꓲ ꓤ ꓐꓴ ꓐꓱ ꓶ ꓪꓽ ꓠꓬꓲ ꓓꓲ ꓡꓰˍ ꓟ ꓔꓯ ꓐꓬꓱꓽ ꓕꓲ ꓟ ꓥ ꓡꓳ ꓐꓰ ꓢꓲ ꓪꓽ ꓓꓻˍ ꓟ ꓥ ꓡꓳ꓿ ꓡꓯꓼ ꓐꓳ ꓔꓶꓸ ꓓꓴ ꓔꓯ ꓠꓬ ꓪꓽ ꓘꓴ ꓦꓲ ꓗꓪ ꓐꓰ ꓞꓳ ꓤ ꓦꓲ ꓗꓪ ꓞꓲ ꓜꓲ ꓢꓴ ꓢꓲ ꓤ ꓐꓴ ꓟꓬꓱꓽ ꓬꓰ ꓔꓶꓸ ꓗꓪ ꓥ ꓠꓬ ꓜꓲ ꓢꓴ ꓢꓲ ꓤ ꓟꓳꓻ ꓓꓴ ꓗꓪ ꓝꓮꓲ ꓠꓬ ꓣꓱꓽ ꓫꓵꓽ ꓣꓱꓽ ꓙꓰ ꓗꓪ ꓟꓳꓻ ꓪ ꓓꓻˍ ꓟ ꓥ ꓡꓳ꓿ ꓖꓳ ꓡꓱ ꓢꓲ ꓡꓯꓼ ꓐꓳ ꓔꓶꓸ ꓓꓴ ꓔꓯ ꓮ ꓡꓲ ꓗꓪˍ ꓟꓲ ꓟꓳꓻ ꓪ ꓓꓻˍ ꓟ ꓪꓴꓽ ꓠꓬꓲ ꓡꓯꓼ ꓐꓳ ꓔꓶꓸ ꓓꓴ ꓬꓳꓸ ꓚꓱˍ ꓟ ꓐꓰ ꓬꓲ ꓚꓱ ꓘꓶꓽ ꓠꓯꓸ ꓟ ꓠꓬ ꓖꓳ ꓘꓶꓸ ꓞꓲ ꓟꓽ ꓒꓵꓽ ꓗꓷ ꓡꓰˍ ꓡꓳ꓿ ꓜꓲ ꓢꓴ ꓢꓲ ꓤ ꓕꓲ ꓣꓳ ꓠꓬ ꓚꓲ ꓛꓬ ꓔꓯ ꓚꓲ ꓛꓬ ꓠꓽ ꓠꓬꓲ ꓠꓽ ꓔ ꓡꓳ꓿ ꓡꓯꓼ ꓐꓳ ꓔꓶꓸ ꓓꓴ ꓬꓲ ꓚꓱ ꓘꓶꓽ ꓮꓸ ꓫꓵ ꓥ ꓡ ꓐꓯˍ ꓟ ꓔꓯ ꓚꓲ ꓛꓬ ꓚꓳ ꓚꓲ ꓛꓬ ꓠꓽ ꓠꓬꓲ ꓠꓬꓲ ꓡꓯ꓿ ꓣꓳ ꓚꓴ ꓢꓲ ꓒꓽ ꓬꓰ-ꓢꓴ ꓙꓲ-ꓢꓴ ꓠꓬ ꓣꓳ ꓐꓴ ꓔꓯ ꓚꓬꓴ ꓙ ꓠꓹ ꓟ ꓐꓱ ꓶ ꓡꓯꓼ ꓐꓳ ꓔꓶꓸ ꓓꓴ ꓕꓯꓽ ꓢꓲ ꓗꓪ ꓫꓵꓽ ꓙ ꓗꓷ ꓟ ꓥ ꓢꓲ ꓡꓯꓼ ꓐꓳ ꓔꓶꓸ ꓓꓴ ꓠꓬ ꓢ ꓚꓱꓹ ꓟꓶ ꓙꓱˍ ꓟ ꓐꓰ ꓚꓱꓹ ꓟꓶˍ ꓟ ꓫꓵꓻˍ ꓟ ꓐꓰ ꓢꓯꓼ ꓟꓬ ꓡꓱꓸ ꓙꓰˍ ꓟ ꓐꓰ ꓫꓴꓹ ꓣꓴˍ ꓟ ꓦꓲ ꓔꓯ ꓒꓬꓱꓽ ꓥ ꓡꓳ꓿ ꓪꓴ-ꓢ ꓐꓰ ꓣꓳ ꓠꓬꓲ ꓗꓴꓸ ꓞꓹ ꓗꓪ ꓪ ꓝꓲ ꓠꓶꓽ ꓡꓰ ꓠꓹ ꓟ ꓐꓱ ꓶ ꓢꓯꓼ ꓕꓵꓼ ꓔꓬ ꓟ ꓣꓳ ꓤꓶꓻ ꓗꓪ ꓚꓲ ꓛꓬ ꓡꓯꓼ ꓐꓳ ꓔꓶꓸ ꓓꓴ ꓔꓯ ꓚꓲ ꓛꓬ ꓠꓲꓹ ꓡꓶꓽ ꓗꓪ ꓐꓰ ꓑꓱꓸ ꓙꓰ ꓠꓹ ꓟ ꓢꓲ ꓒꓽ ꓬꓰ-ꓢꓴ ꓠꓬ ꓣꓳ ꓐꓴ ꓔꓯ ꓘꓴꓻ ꓓꓰˍ ꓟ ꓥ ꓡꓳ꓿ ꓕꓱ ꓡꓯꓼ ꓐꓳ ꓔꓶꓸ ꓓꓴ ꓐꓯˍ ꓟ ꓫꓸ ꓙꓵ ꓓꓴ ꓠꓲꓹ ꓫꓸ ꓟꓬ ꓫꓸ ꓓꓴ ꓠꓬ ꓣꓳ ꓤꓶꓻ ꓗꓪ ꓕꓲ ꓠꓬꓲꓸ ꓡꓰ ꓕꓲ ꓠꓬꓲ ꓔꓳꓹ ꓜꓳꓽ ꓪˍ ꓟ ꓥ ꓡꓳ꓿ ꓖꓳ ꓡꓱ ꓠꓬꓲ ꓣꓳ ꓐꓴ ꓔꓳꓹ ꓜꓳꓽˍ ꓟ ꓫꓸ ꓙꓵ ꓓꓴ ꓠꓬ ꓣꓳ ꓐꓴ ꓔꓯ ꓚꓬꓴ ꓟꓶˍ ꓟ ꓢꓯꓼ ꓟꓬ ꓐꓰ ꓫꓴꓹ ꓣꓴˍ ꓟ ꓙ ꓖꓴ ꓗꓪ ꓧꓳꓽ ꓙꓲ ꓖꓶˍ ꓟ ꓚꓱꓹ ꓥ ꓡꓳ꓿